ꓣꓳ ꓠꓬ ꓙꓽ ꓟ ꓔꓲ ꓡꓰ ꓬꓰ ꓠꓹ ꓟ ꓐꓰ ꓔꓱꓹ ꓟ ꓠꓯꓸ ꓗꓪ ꓦꓲ ꓢ ꓓꓴ ꓬꓲ ꓡꓯ ꓐꓰ ꓕꓲ ꓐꓽ ꓪ ꓔꓲ ꓡꓲ ꓣꓴ ꓢꓲ ꓡꓲ ꓡꓰ ꓐꓯ ꓔ ꓟ ꓙꓲ-ꓢꓴ ꓢꓲ ꓤ ꓐꓴ ꓠꓯꓸ ꓗꓪ ꓐꓰ ꓙꓽ ꓟ ꓔꓯ ꓛꓳ ꓫꓱ ꓠꓹ ꓟ ꓥ ꓢꓲ ꓔꓱꓹ ꓟ ꓐꓱ ꓶ ꓦꓲ ꓢ ꓓꓴ ꓬꓲ ꓡꓯ ꓐꓰ ꓕꓲ ꓐꓽ ꓪ ꓔꓲ ꓡꓲ ꓣꓴ ꓡꓰ ꓪ-ꓔꓲ-ꓗꓷ ꓗꓪ ꓬꓰ ꓟ ꓡꓳ ꓬꓲ ꓟ ꓠꓽ ꓛꓳ ꓠꓬꓲ ꓙꓳ-ꓐꓲ-ꓡꓲ ꓙꓲ-ꓢꓴ ꓢꓲ ꓤ ꓐꓴ ꓐꓰ ꓜꓽ ꓟ ꓗꓪ ꓐꓰ ꓔ ꓟ ꓥ ꓡꓳ꓿ ꓖꓳ ꓟ ꓡꓰ ꓐꓰ ꓬꓲ ꓠꓬ ꓪꓴ-ꓢ ꓚꓳ ꓟ ꓥ ꓟ ꓓꓳ-ꓣꓷ-ꓕꓲ ꓓꓰ ꓙꓱ ꓔꓯ ꓟꓽ ꓖꓶ ꓡꓳ꓿ ꓓꓳ-ꓣꓷ-ꓕꓲ ꓓꓰ ꓠꓬ ꓮ-ꓟꓷ-ꓣꓷ-ꓗꓷ ꓓꓳ ꓫꓵꓽ ꓣꓳ ꓢꓲ ꓥ ꓢꓲ ꓗ-ꓕꓳ-ꓡꓲ ꓘꓴ ꓜꓲ ꓞꓳ ꓗꓪ ꓒꓳ ꓡ ꓢꓴ ꓥ ꓢꓲ ꓠꓬꓲ ꓶꓻ ꓡꓲ ꓒꓬꓹ ꓡꓰ ꓟ ꓬꓲ ꓙꓲ ꓘꓴ ꓗꓪ ꓗ-ꓕꓳ-ꓡꓲ ꓪꓳ ꓗꓷ ꓟꓬꓱ ꓙꓱ ꓔꓯ ꓫꓬꓹ ꓔꓴ ꓗꓷ ꓟ ꓥꓳ꓿ ꓫꓸ ꓔꓬ ꓢꓴ ꓙꓲ ꓡꓲ ꓔꓬ ꓢꓴ ꓐꓴ ꓐꓰ ꓟꓬꓱ ꓬꓲ ꓢꓴ ꓐꓴ ꓐꓰ ꓶ ꓬꓲ ꓡꓰ ꓢꓰ ꓕꓴ ꓟ ꓑꓶ ꓓꓴ ꓢꓶ ꓢꓴ ꓟꓬꓱ ꓡ ꓟ ꓓꓳ-ꓣꓷ-ꓕꓲ ꓓꓰ ꓠꓬ ꓚ ꓟꓲ ꓗꓪ ꓟꓬꓱ ꓓꓳ ꓖꓶ ꓟꓶ ꓢꓴ ꓥ ꓡꓳ꓿ ꓢꓲ ꓫꓬ ꓕꓳ ꓶ ꓗꓪ ꓢꓰ ꓕꓳ ꓠꓲꓹ ꓔꓯ ꓘꓳ ꓣꓴ ꓢꓲ ꓠꓱꓸ ꓐꓰ ꓢꓴ ꓔꓯ ꓬꓲ ꓚ ꓠꓹ ꓟ ꓓꓳ ꓙ ꓞꓲ ꓐ ꓡ ꓠꓹ ꓟ ꓐꓰ ꓔ ꓡꓳ꓿ ꓬꓲ ꓠꓬ ꓚꓲ ꓛꓬ ꓪ ꓟꓶ ꓔ ꓟ ꓣꓱꓽ ꓛꓰ ꓔꓯ ꓢꓷꓸ ꓠꓹ ꓟ ꓐꓰ ꓢꓲ ꓫꓬ ꓕꓳ ꓶ ꓗꓪ ꓟꓸ ꓖꓶ ꓟ ꓠꓴ ꓠꓲꓹ ꓔꓯ ꓔꓱꓹ ꓢꓴ ꓡꓲ ꓠꓹ ꓟꓸ ꓖꓶ ꓟ ꓞꓳ ꓜꓳ ꓚꓱꓹ ꓜꓳ ꓕꓲ ꓜꓳ ꓔꓯ ꓪꓴꓽ ꓟꓴ ꓡꓲ ꓝꓲ ꓠꓹ ꓟ ꓚꓲ ꓛꓬ ꓢꓶ ꓗꓪ ꓮ ꓡꓲ ꓐꓰ ꓦꓲ ꓢ ꓠꓹ ꓟ ꓔꓯ ꓟꓸ ꓖꓶ ꓠꓹ ꓟ ꓐꓱ ꓶ ꓪꓴ-ꓢ ꓠꓯꓸ ꓗꓪ ꓪꓽ ꓘꓴ ꓶ ꓓꓲ ꓠꓹ ꓟ ꓢꓰ ꓗꓷ ꓗꓷ ꓟ ꓥ ꓡꓳ꓿ ꓓꓳ-ꓣꓷ-ꓕꓲ ꓓꓰ ꓠꓬ ꓗ-ꓕꓳ-ꓡꓲ ꓘꓴ ꓜꓲ ꓞꓳ ꓢꓲ ꓤ ꓐꓴ ꓐꓱ ꓶ ꓔꓯ ꓢꓳ ꓓꓴ ꓥ ꓢꓲ ꓠꓬꓲ ꓮꓽ ꓘꓶꓸ ꓛꓲ ꓢꓰ ꓕꓳ ꓢꓲ ꓢꓰ ꓔꓬ ꓢꓴ ꓥ ꓡꓳ ꓐꓰ ꓕꓲ ꓐꓽ ꓪ ꓔꓲ ꓡꓲ ꓣꓴ ꓡꓰ ꓐꓰ ꓔ ꓡꓳ꓿ ꓗꓴꓷꓼ ꓪꓴꓽ ꓟꓴ ꓡ ꓟ ꓚꓱꓹ ꓠꓬ ꓡ ꓞꓳ ꓮꓽ ꓙꓵ ꓐꓱ ꓶ ꓫꓵꓻ ꓟ ꓬꓲ ꓚꓱꓹ ꓔꓯ ꓗꓷ ꓟꓽ ꓐ ꓡ ꓐꓰ ꓬꓲ ꓡꓰ ꓡꓳ ꓟꓴ ꓪ ꓟꓽ ꓥꓳ꓿ ꓬꓲ ꓠꓬ ꓙꓽ ꓜꓲꓼ ꓠꓲꓹ ꓙꓳˍ ꓡꓳ꓿ ꓓꓳ-ꓣꓷ-ꓕꓲ ꓓꓰ ꓠꓬ ꓖꓳ ꓟ ꓣꓱꓽ ꓛꓰ ꓐꓰ ꓦꓲ ꓞꓹ ꓔꓬ ꓟ ꓥ ꓡꓳ꓿ ꓬꓲ ꓠꓬ ꓞꓳ ꓤ ꓮꓽ ꓟꓬꓹ ꓐꓱ ꓶ ꓡ ꓠꓹ ꓟ ꓜꓶ ꓪꓴꓽ ꓟꓬ ꓠꓬ ꓙꓳ ꓡꓰ ꓓꓴ ꓥ ꓢꓲ ꓠꓬꓲ ꓙꓲ-ꓢꓴ ꓢꓲ ꓤ ꓕꓲ ꓣꓳ ꓗꓪ ꓐꓰ ꓜꓶ ꓐꓬ ꓡꓰ ꓝꓲˍ ꓟ ꓶꓻ ꓡꓰ ꓟꓬꓱꓽ ꓚꓱꓹ ꓔꓳꓹ ꓜꓳꓽ ꓔꓬ ꓢꓴ ꓚꓵ ꓡꓲ ꓔꓬ ꓢꓴ ꓟꓬꓱꓽ ꓬꓲ ꓢꓴ ꓐꓴ ꓐꓰ ꓕꓲ ꓪꓽ ꓪ ꓠꓹ ꓟ ꓢꓶ ꓔ ꓟ ꓥ ꓡꓳ ꓐꓰ ꓕꓲ ꓪꓽ ꓪ ꓔꓲ ꓡꓰ ꓐꓰ ꓔ ꓡꓳ꓿ ꓓꓳ-ꓣꓷ-ꓕꓲ ꓓꓰ ꓠꓬ ꓬꓲ ꓠꓲꓹ ꓟ ꓬꓲ ꓢꓰꓼ ꓪ ꓐꓰ ꓬꓲ ꓡꓯꓼ ꓒꓯꓹ ꓐꓰ ꓮ ꓟꓬ ꓛꓲ ꓐꓲ ꓢ ꓠꓹ ꓗꓪ ꓛꓲ ꓟꓬꓱꓽ ꓬꓲ ꓡꓳꓹ ꓬꓲ ꓟ ꓔꓯ ꓫꓱꓸ ꓗꓷ ꓡꓳ꓿ ꓬꓲ ꓠꓬ ꓬꓲ ꓠꓲꓹ ꓦꓶˍ ꓟ ꓚꓱꓹ ꓔꓯ ꓕꓲ ꓪꓽ ꓢꓰꓼ ꓕꓴ ꓠꓹ ꓟ ꓔꓯ ꓒꓳꓹ ꓡꓶ ꓗꓷ ꓟ ꓔꓯ ꓥ ꓟꓲ ꓕꓲ ꓪꓽ ꓔꓲ ꓡꓰ ꓫꓱꓸ ꓗꓷ ꓡꓳ꓿ ꓥꓳ ꓡꓳꓸ ꓓꓴ ꓠꓬ ꓢꓲ ꓒꓽ ꓬꓰ-ꓢꓴ ꓐꓰ ꓕꓲ ꓪꓽ ꓦꓲ ꓞꓹ ꓟ ꓥ ꓡꓳ꓿ ꓢꓲ ꓒꓽ ꓬꓰ-ꓢꓴ ꓠꓴ ꓠꓲꓹ ꓮꓸ ꓔꓳꓸ ꓠꓬ ꓣꓳ ꓮꓸ ꓔꓳ ꓥ ꓡꓳ ꓐꓰ ꓐꓯ ꓔ ꓡꓳ꓿ ꓖꓳ ꓟ ꓑꓶꓸ ꓓꓴ ꓕꓱ ꓥꓳ ꓡꓳꓸ ꓓꓴ ꓙꓳ-ꓐꓲ-ꓡꓲ ꓑꓮꓲ ꓔꓯ ꓣꓳ ꓠꓯꓸꓼ ꓗꓪ ꓐꓰ ꓘꓴ ꓞꓲ ꓞꓳ ꓕꓲ ꓟ ꓡꓱꓸ ꓔꓯ ꓕꓱ ꓮꓸ ꓔꓳ ꓔꓯ ꓝꓮꓲ ꓓꓲ ꓧꓪ ꓐꓬ ꓡꓰ ꓢꓲ ꓐꓰ ꓪꓽ ꓘꓴ ꓖꓶ ꓢꓲ ꓬꓲ ꓟꓶ ꓢꓰꓼ ꓗꓷ ꓟ ꓥꓳ꓿